ꯅꯧꯅ ꯊꯣꯛꯂꯛꯂꯤꯕ actors, ꯃꯔꯨꯑꯣꯏꯅ ꯆꯤꯡꯗ ꯂꯩꯕ artist ꯀꯌꯥꯕꯨ promote ꯇꯧꯅꯕ ꯃꯅꯤꯄꯨꯔꯗ ꯈ꯭ꯋꯥꯏꯗꯒꯤ ꯑꯍꯥꯟꯕ film city ꯂꯤꯡꯈꯠꯍꯟꯅꯕ foundation stone ꯑꯃ ꯎꯈ꯭ꯔꯨꯜ districtꯀꯤ ꯔꯤꯡꯋꯨꯏ ꯈꯨꯟꯗ ꯖꯇ꯭ꯔꯥ ꯍꯨꯟꯈ꯭ꯔꯦ꯫ ꯄꯥꯎꯗꯝ ꯑꯃ꯫ ꯎꯈ꯭ꯔꯨꯜ districtꯇ ꯂꯩꯕ ꯔꯤꯡꯋꯨꯏ ꯈꯨꯟ ꯑꯁꯤ ꯏꯝꯐꯥꯜꯗꯒꯤ kilometer 50ꯃꯨꯛ ꯆꯠꯂꯒ ꯂꯩ꯫ ꯁꯤꯅꯦꯃꯥ ꯌꯥꯝꯅ ꯄꯨꯛꯅꯤꯡ ꯆꯪꯕ ꯈꯨꯟ ꯑꯃꯅꯤ ꯑꯃꯁꯨꯡ ꯈ꯭ꯋꯥꯏꯗꯒꯤ ꯌꯥꯝꯅ ꯁꯤꯅꯦꯃꯥ ꯄꯨꯊꯣꯛꯈ꯭ꯔꯕ ꯈꯨꯟ ꯑꯃꯅꯤ ꯍꯥꯏꯅ ꯈꯪꯅꯩ꯫ ꯍꯟꯗꯛꯇ The Centre for Culture and Moving Images, Cultural and Heritage Complexꯅ ꯑꯍꯥꯟꯕ ꯁꯨꯕ Film City Foundation Stone ꯔꯤꯡꯋꯨꯏ villageꯇ ꯖꯇ꯭ꯔꯥ ꯍꯨꯟꯈ꯭ꯔꯦ꯫ Foundation Stone ꯑꯗꯨ Art and Culture L Jayantakumar Singhꯅ inaugurate ꯇꯧꯈꯤ꯫ ꯑꯗꯨꯅ culture ꯑꯁꯤ ꯌꯥꯝ important ꯑꯣꯏꯕ ꯄꯣꯠ ꯑꯃꯅꯤ꯫ ꯑꯗꯨꯅ ꯑꯩꯈꯣꯏꯅ ꯔꯤꯡꯋꯨꯏ village with all these natural beauties all around, ꯏꯁꯤꯡ ꯂꯩꯔꯦ, water ꯂꯩꯔꯦ, ꯏꯁꯤꯡ ꯂꯩꯔꯦ, ꯂꯣꯛ ꯂꯩꯔꯦ, natural beauties ꯃꯌꯥꯝ ꯂꯩꯔꯦ, and there is the background also. ꯌꯥꯝ ꯅꯨꯡꯁꯤꯅꯕ, ꯃꯆꯤꯟ ꯃꯅꯥꯎ ꯅꯨꯡꯁꯤꯅꯕꯒꯤ ꯋꯥꯔꯤ ꯃꯌꯥꯝ ꯑꯃ ꯂꯩꯔꯦ꯫ ꯂꯤꯕ institute ꯑꯁꯤꯅ ꯅꯧꯅ ꯊꯣꯛꯂꯤꯕ actorsꯁꯤꯡꯕꯨ ꯑꯃꯁꯨꯡ ꯈꯨꯟ ꯑꯁꯤꯒꯤ cultureꯕꯨ promote ꯇꯧꯒꯅꯤ꯫ ꯆꯍꯤ 70ꯒꯤ ꯃꯃꯥꯡꯗ film 100ꯃꯨꯛ ꯑꯃꯁꯨꯡ audio 200ꯃꯨꯛ produce ꯇꯧꯈ꯭ꯔꯕ ꯈꯨꯟ ꯑꯁꯤꯗ ꯁꯔꯀꯥꯔꯅ film institute ꯁꯦꯝꯒꯠꯅꯕ initiative ꯑꯁꯤꯅ ꯃꯤ ꯄꯨꯝꯅꯃꯛꯄꯨ ꯑꯅꯧꯕ ꯑꯥꯁꯥ ꯑꯃ ꯄꯤꯔꯤ꯫ ꯌꯥꯝ ꯅꯨꯡꯉꯥꯏꯌꯦ, ꯌꯥꯝꯅ ꯄꯨꯛꯅꯤꯡ ꯍꯔꯥꯎꯋꯦ꯫ ꯈꯨꯟꯖꯥ ꯃꯌꯥꯝꯁꯨ ꯅꯨꯡꯉꯥꯏꯌꯦ꯫ ꯈꯨꯟꯖꯥꯁꯤꯒꯤ ꯍꯥꯟꯅꯒꯤ ꯑꯩꯈꯣꯏꯅ ꯇꯧꯔꯝꯕ ꯑꯩꯈꯣꯏꯒꯤ performance, ꯑꯩꯈꯣꯏꯒꯤ history ꯃꯌꯥꯝꯗꯣ ꯏꯁꯣꯔꯅ ꯕꯣꯔ ꯄꯤꯕꯅꯤ, ꯃꯗꯨꯒꯤ ꯃꯍꯩ ꯑꯗꯨꯝ ꯄꯥꯟꯕꯅꯤ ꯍꯥꯏꯅ ꯈꯜꯂꯦ꯫ ꯑꯩꯈꯣꯏ ꯈꯜꯂꯝꯗꯦ, ꯑꯗꯨꯕꯨ government ꯑꯁꯤꯗ ꯈꯨꯟ ꯑꯁꯤ ꯑꯩꯈꯣꯏ cultureꯒꯤ ꯌꯥꯝꯅ ꯄꯨꯛꯅꯤꯡ ꯆꯪꯕ꯫ It is not only the context of Manipur, there is the national context also, to create a cultural center, you know, and also center of moving images, where the local people, they will keep their indigenous culture going and at the same time, implementing modern contemporary art and moving images. It's a filmmaker. Eventꯀꯤ ꯁꯔꯨꯛ ꯑꯃ ꯑꯣꯏꯅ ꯈꯨꯟꯖꯥꯁꯤꯡꯒꯤꯗꯃꯛ free health camp ꯑꯃꯁꯨ ꯑꯌꯨ Society ꯃꯅꯤꯄꯨꯔꯅ ꯄꯥꯏꯈꯠꯈꯤ꯫ Event ꯑꯗꯨꯗ Bollywoodꯀꯤ ꯐꯥꯎꯔꯕ movie ꯁꯣꯂꯦꯒꯤ scene ꯀꯤꯠꯅꯦ ꯑꯥꯗꯃꯤ ꯊꯦꯁꯨ ꯁꯥꯟꯅꯈꯤ꯫ वो दो थे और तुम तीन, फिर भी वापस आ गए। ꯇꯧꯔꯣ ꯍꯥꯏ ꯀꯥꯟꯗ ꯑꯗꯨꯒꯤ ꯒ꯭ꯌꯥꯟ ꯂꯣꯏꯅꯃꯛꯇ ꯏꯟꯐꯣꯔꯝꯗ ꯌꯥꯎꯈ꯭ꯔꯕ꯭ꯔꯥ, ꯅꯠꯇ꯭ꯔꯒꯅ ꯃꯐꯝꯁꯤꯒꯤ, ꯍꯥꯏꯗꯤ ꯃꯣꯏꯒꯤ environment, ꯃꯥꯒꯤ climate ꯍꯥꯏꯗꯣꯏꯔꯥ ꯈꯪꯗꯦꯕ, ꯑꯗꯨ ꯏꯟꯐꯣꯔꯝꯗ ꯈꯤꯇꯪ ꯈꯤꯇꯪ ꯌꯥꯎꯕꯒꯨꯝꯅ ꯇꯧꯔꯦ ꯍꯥꯏꯕ꯫ ꯑꯗꯨ ꯇꯥꯔꯗꯤ ꯁꯤꯒꯤ instituteꯁꯤ ꯊꯝꯃꯛꯑꯀꯥꯟꯁꯤꯗ ꯃꯤ ꯃꯌꯥꯝꯁꯤꯗ ꯌꯥꯝ professional ꯑꯣꯏꯅ ꯄꯤꯔꯛꯑꯀꯥꯟꯁꯤꯗ ꯍꯦꯟꯅ ꯍꯥꯟꯅ ꯇꯧꯔꯝꯕ Tollywoodꯇꯒꯤ ꯍꯦꯟꯅ ꯑꯗꯨꯒ ꯃꯊꯪ step ꯐꯪꯒꯅꯤ ꯍꯥꯏꯅ ꯈꯜꯂꯦ꯫ ꯔꯤꯡꯋꯨꯏ ꯈꯨꯟ ꯑꯁꯤ ꯃꯅꯤꯄꯨꯔ ꯆꯤꯡꯃꯤꯒꯤ ꯃꯔꯛꯇ ꯅꯥꯟꯅ ꯂꯩꯕ ꯈꯨꯟ ꯑꯃꯅꯤ꯫ ꯁ꯭ꯋꯥꯆ ꯚꯥꯔꯠ ꯃꯤꯁꯟꯒꯤ ꯃꯅꯨꯡꯗ ꯆꯍꯤ ꯈꯨꯗꯤꯡꯗ ꯈꯨꯟꯖꯥ ꯁꯦꯡꯕꯒꯤ campꯁꯨ ꯄꯥꯡꯊꯣꯛꯏ꯫ MLA Chingai Assembly Constituency, Khashim Vashum, Commissioner Art and Culture, M Joy, Director, MSFTI ꯑꯃꯁꯨꯡ ꯁꯛꯅꯥꯏꯔꯕ ꯑꯇꯣꯞꯄꯁꯤꯡꯁꯨ program ꯑꯗꯨꯗ ꯁꯔꯨꯛ ꯌꯥꯎꯈꯤ꯫ Officialsꯀꯤ ꯃꯇꯨꯡ ꯏꯟꯅ, Culture Departmentꯅ project ꯑꯁꯤꯒꯤꯗꯃꯛ ꯂꯨꯄꯥ 65 crore propose ꯇꯧꯈ꯭ꯔꯦ꯫